ꓠꓲꓹ ꓠꓯꓸ ꓟ ꓬꓲꓼ ꓤ ꓠꓬꓲ ꓤ ꓐꓴ ꓮꓽ ꓙꓵ ꓢꓲ ꓧꓪ ꓧꓪ ꓢ ꓠꓯꓸ ꓠꓬ ꓘꓴ ꓜꓲ ꓞꓳ ꓘꓳ ꓠꓯꓸꓼ ꓗꓪ 28 ꓠꓽ ꓟ ꓢꓲ ꓒꓽ ꓦꓬꓼ ꓠꓬꓲ ꓥ ꓡꓳ꓿ ꓢꓲꓽ ꓫꓬ ꓕꓳ ꓶ ꓗꓪ ꓣꓳ ꓐ ꓙꓽ ꓪ ꓟ ꓶꓼ ꓓꓳ ꓫꓱꓹ ꓓꓳ ꓠꓬ ꓡꓴꓽ ꓘꓹ ꓕꓳ ꓶ 17 ꓕꓱ 11 ꓝꓲꓸ ꓗꓪ ꓐꓰ 19 ꓝꓲꓸ ꓥ ꓡꓳ꓿ ꓢꓲ ꓒꓽ ꓬꓰ-ꓢꓴ ꓠꓬ ꓙꓱ-ꓣꓴ-ꓢ-ꓡꓱ ꓗꓪ ꓙꓰ ꓕꓯ ꓔ ꓟꓶꓽ ꓩꓴ ꓓꓰ ꓢꓴ 10 ꓣꓳ ꓠꓬ ꓢꓲ ꓒꓽ ꓬꓰ-ꓢꓴ ꓔꓯ ꓶꓼ ꓤ ꓗꓪ ꓐꓰ ꓟꓳꓻ ꓕꓯ ꓡꓰ ꓫꓬꓼ ꓓꓽ ꓟ ꓡꓰ ꓘꓴ ꓢꓲ ꓠꓬꓲ ꓢꓲ ꓒꓽ ꓪꓴꓽ ꓔꓯ ꓫꓱꓸ ꓤ ꓡꓯ ꓥꓪ ꓠꓴꓽ ꓠꓻ ꓓꓴ ꓓꓻ ꓡꓰ ꓝꓲ ꓡꓯ ꓐꓰ ꓓꓰꓽ ꓟ ꓣꓳ ꓐꓳ ꓙꓽ ꓪ ꓡꓳ꓿ ꓢꓲ ꓒꓽ ꓬꓰ-ꓢꓴ ꓡꓰ ꓬꓲ ꓪꓽ ꓔꓯ ꓔꓲ ꓒ ꓐꓴ ꓔꓯ ꓗꓪ ꓙꓰ ꓢꓲ ꓠꓬꓲ ꓟꓳꓸ ꓖꓶ ꓡꓯ ꓐꓰ ꓐꓯ ꓖꓶ ꓡꓳ꓿ ꓬꓲ ꓪꓽ ꓠꓬ ꓢꓲ ꓒꓽ ꓬꓰ-ꓢꓴ ꓐꓯ ꓖꓶ ꓔꓯ ꓠ ꓠꓹ ꓢꓲ ꓔꓲ ꓒ ꓐꓴ ꓔꓲ ꓒ ꓪꓴꓸ ꓓꓵ ꓣꓱꓽ ꓢꓴ ꓐꓴ ꓔꓯ ꓟꓳꓸ ꓖꓶ ꓠꓹ ꓟ ꓙ ꓖꓴ ꓗꓪ ꓙꓰ ꓔꓬ ꓕꓯ ꓡꓰ ꓬꓲ ꓪꓽ ꓠꓻ ꓓꓴ ꓔ ꓟꓶꓽ ꓩꓴ ꓓꓰ ꓠꓻ ꓮꓽ ꓙꓵ ꓠꓬ ꓓꓻ ꓡꓰꓳ꓾ ꓓꓰ ꓡꓰꓳ꓾ ꓮꓽ ꓙꓵ ꓒꓲꓼ ꓬꓳ ꓐꓯ ꓟ ꓣꓳ ꓐꓳ ꓙꓽ ꓡꓳ꓿ ꓣꓳ ꓢꓷ ꓪ ꓡꓳ꓿ ꓬꓲ ꓪꓽ 10 ꓣꓳ ꓗꓪ ꓟ ꓕꓲ ꓣꓳ ꓠꓬ ꓬꓲ ꓧꓪꓽ ꓖꓳ ꓓꓱ ꓗꓪ ꓓꓻ ꓟ ꓠꓻ ꓓꓴ ꓔ ꓟꓶꓽ ꓩꓴ ꓓꓰ ꓠꓻ ꓕꓱ ꓟ ꓠꓬ ꓮꓽ ꓙꓵ ꓫꓬꓽ ꓫꓬ ꓡꓰ ꓗꓷ ꓡꓰ ꓕꓯ ꓗꓹ ꓞꓲꓽ ꓠꓬꓲ ꓓꓳꓻ ꓟꓳꓻ ꓠꓬꓲ ꓪꓴ-ꓢ ꓔꓯ ꓫꓱꓸ ꓖꓶ ꓡꓳ꓿ ꓕꓱ ꓟ ꓡꓰ ꓟꓽ ꓞꓲ ꓚꓱꓹ ꓬꓲꓼ ꓡ ꓢꓲ ꓠꓬꓲ ꓢꓲ ꓒꓽ ꓬꓰ-ꓢꓴ ꓔꓯ ꓪ ꓡ ꓢꓲ ꓢꓲ ꓒꓽ ꓬꓰ-ꓢꓴ ꓔꓯ ꓢ ꓟꓳ ꓡꓳ꓿ ꓖꓳ ꓕꓯ ꓢꓲ ꓒꓽ ꓬꓰ-ꓢꓴ ꓡꓰ ꓠꓱꓸ ꓐꓯꓼ ꓢꓴ ꓥ ꓟꓲ ꓓꓻ ꓡꓰ ꓫꓱꓽ ꓟꓽ ꓥ ꓡ꓿ ꓠꓱꓸ ꓐꓯꓼ ꓢꓴ ꓠꓬ ꓮ ꓡꓲ ꓗꓪ ꓙꓰ ꓗꓷ ꓐꓰ ꓠꓽ ꓠꓬꓲ ꓟ ꓟꓸ ꓟꓲ ꓥ ꓡꓳ꓿ ꓪꓴ-ꓢ ꓔꓯ ꓫꓱꓸ ꓖꓶ ꓠꓹ ꓟ ꓢ-ꓟ-ꓡꓲ ꓡ ꓞꓳ ꓥ ꓟ ꓕꓱ ꓕꓲ ꓣꓳ ꓝꓴꓸ ꓗꓳꓸ ꓙꓰ ꓠꓬ ꓠꓱꓸ ꓐꓯꓼ ꓢꓴ ꓪꓴ-ꓢ ꓔꓯ ꓟꓽ ꓢꓷꓸ ꓡ ꓐꓰ ꓐꓯ ꓟ ꓣꓳ ꓠꓽ ꓠꓽ ꓪ ꓟ ꓟꓸ ꓟꓲ ꓥ ꓡꓳ꓿ ꓥ ꓡꓳ꓿ ꓬꓲꓼ ꓤ ꓠꓬꓲ ꓤ ꓐꓴ ꓠꓬꓲꓸ ꓠꓬꓲ ꓢꓲꓽ ꓫꓬ ꓕꓳ ꓶ ꓗꓪ ꓐꓰ ꓣꓳ ꓔꓯ ꓐꓯ ꓟꓴ ꓖꓶ ꓡ ꓟ ꓠꓬ ꓣꓳ ꓮꓽ ꓙꓵ ꓢꓴ ꓠꓬ ꓕꓲ ꓚꓱꓹ ꓟꓽ ꓥ ꓕꓲ ꓚꓱꓹ ꓠꓬ ꓠꓻ ꓓꓴ ꓑ ꓓꓴ ꓙꓳ ꓫꓱꓽ ꓡ ꓥꓳ꓿ ꓞꓳ ꓤ ꓐꓯ ꓟ ꓠꓬ ꓟꓽ ꓐꓲ ꓜꓲꓼ꓿ ꓣꓳ ꓟꓲ ꓠꓯ ꓕꓯ ꓟ ꓗꓪ ꓐꓰ ꓦꓵꓻ ꓡ ꓕꓯ ꓡꓰ ꓮꓽ ꓐꓽ ꓟ ꓡꓯꓼ ꓒꓯꓹ ꓗꓪ ꓐꓰ ꓕꓱ ꓡꓰ ꓪꓴꓽ ꓡ ꓡꓳ꓿ ꓬꓲ ꓪꓽ ꓠꓱ ꓠꓲꓹ ꓗꓪ ꓐꓰ ꓣꓳ ꓪꓴꓽ ꓡ ꓡꓳ꓿ ꓗꓳ ꓡꓱ ꓥ ꓟꓲ ꓞꓳ ꓤ ꓐꓯ ꓟ ꓠꓬ ꓟꓽ ꓐꓲ ꓜꓲꓼ ꓟ ꓑꓶꓸ ꓓꓴ ꓞꓲꓼ ꓣꓳ ꓕꓯ ꓡꓰ ꓦ ꓟꓶ ꓗꓪ ꓞꓲ ꓣꓳ ꓠꓲꓹ ꓟ ꓠꓯꓸꓼ ꓗꓪ ꓠꓻ ꓓꓴ ꓑ ꓓꓴ ꓮꓽ ꓟꓬꓹ ꓙꓳ ꓗꓳꓸ ꓡ ꓡꓳ꓿ ꓢ ꓙꓲ ꓟꓶ ꓙꓲ ꓓꓴ ꓮꓽ ꓟꓬꓹ ꓔꓳꓹ ꓜꓳꓽ ꓗꓳꓸ ꓡ ꓡꓳ꓿ ꓠꓻ ꓓꓴ ꓑ ꓓꓴ ꓖꓳ ꓟ ꓔꓯ ꓣꓳ ꓟꓯꓻ ꓔ ꓡꓳ꓿ ꓗꓳ ꓡꓱ ꓠꓬꓲ ꓣꓳ ꓠꓻ ꓓꓴ ꓑ ꓓꓴ ꓕꓱ ꓟ ꓔꓯ ꓠꓬ ꓠꓬꓲꓸ ꓠꓬꓲ ꓟꓸ ꓟꓲ ꓗꓪ ꓙꓳ ꓐ ꓙꓽ ꓟ ꓡꓰ ꓐꓰ ꓢꓲ ꓒꓽ ꓬꓰ-ꓢꓴ ꓔꓯ ꓗꓪ ꓙꓰ ꓢꓲ ꓠꓬꓲ ꓶꓼ ꓓꓰꓽ ꓠꓹ ꓟ ꓣꓳ ꓔꓯ ꓐꓯ ꓟꓴ ꓖꓶ ꓡ ꓟ ꓥ ꓡꓳ꓿ ꓟꓲ ꓠꓬ ꓞꓳ ꓤ ꓐꓯ ꓟ ꓠꓬ ꓪꓴ-ꓢ ꓟꓽ ꓥ ꓠꓬ ꓮꓸ ꓫꓵ ꓟꓲ ꓬꓰ ꓟꓽ ꓐ ꓡ꓿ ꓪꓴ-ꓢ ꓟꓽ ꓚꓬ ꓠꓬ ꓬꓲ ꓖꓳ ꓡꓱ ꓥꓳ ꓐꓯ ꓟ ꓟꓴ ꓖꓶ ꓡ ꓟ ꓟꓲ ꓕꓲ ꓠꓬꓲ ꓥ ꓡꓳ꓿ ꓣꓳ ꓠꓬ ꓪꓴ-ꓢ ꓟꓽ ꓚꓬ ꓠꓬ ꓮꓸ ꓫꓵ ꓟꓲ ꓬꓰ ꓟꓽ ꓐ ꓡ꓿ ꓣꓳ ꓠꓬ ꓠꓻ ꓓꓴ ꓑ ꓓꓴ ꓥ ꓡꓳ꓿ ꓣꓳ ꓠꓬ ꓠꓻ ꓔꓬ ꓢꓴ ꓒꓬꓽ ꓔꓬ ꓢꓴ ꓥ ꓡꓳ꓿ ꓝꓴꓲ ꓗꓪ ꓐꓰ ꓠꓻ ꓟ ꓒꓬꓽ ꓟ ꓟꓶ ꓢꓴ ꓥ ꓡꓳ꓿ ꓗꓳ ꓡꓱ ꓠꓬꓲꓸ ꓠꓬꓲ ꓔ ꓟꓶꓽ ꓩꓴ ꓓꓴ 10 ꓣꓳ ꓡꓰ ꓐꓰ ꓢꓲ ꓒꓽ ꓬꓰ-ꓢꓴ ꓔꓯ ꓗꓪ ꓙꓰ ꓢꓲ ꓥꓪ ꓠꓴꓽ ꓔꓯ ꓫꓱꓸ ꓤ ꓡꓯ ꓐꓰ ꓓꓰꓽ ꓠ ꓗꓹ ꓡꓳ꓿ ꓝꓮꓲ ꓕꓲ ꓫꓵꓽ ꓟ ꓠꓬ ꓢꓲ ꓒꓽ ꓬꓰ-ꓢꓴ ꓠꓬ ꓣꓳ ꓐꓱ ꓶ ꓝꓴꓲ ꓮꓽ ꓙꓵ ꓔꓯ ꓔꓯꓹ ꓙꓰ ꓖꓶ ꓢꓲ ꓠꓬꓲ ꓣꓳ ꓔꓯ ꓝꓴꓲ ꓗꓪ ꓐꓰ ꓡꓲ ꓗꓷ ꓝꓲꓳ꓿ ꓣꓳ ꓠꓬ ꓬꓲ ꓔꓯ ꓙꓰˍ ꓕꓯ ꓠꓲꓹ ꓟ ꓡꓶꓸ ꓢꓲ ꓠꓬꓲ ꓠꓲꓹ ꓟ ꓒꓳꓹ ꓬꓲꓼ ꓡ ꓢꓲ ꓬꓲ ꓔꓬ ꓗꓪ ꓙꓰˍ ꓕꓯ ꓠꓬ ꓬꓲ ꓠꓬ ꓣꓳ ꓝꓴꓲ ꓮꓽ ꓙꓵ ꓔꓯ ꓗꓽ ꓖꓶˍ ꓡꓳ꓿ ꓣꓳ ꓠꓲꓹ ꓟ ꓕꓱ ꓟ ꓪꓴ-ꓢ ꓔꓯ ꓒꓳꓹ ꓙꓰˍ ꓕꓯ ꓬꓲ ꓗꓽ ꓖꓶ ꓟꓽ ꓐ ꓡ ꓟ ꓝꓴꓲ ꓕꓲ ꓫꓵꓽˍ ꓟꓲ ꓟꓽ ꓙꓳ꓿ ꓬꓲ ꓠꓬ ꓣꓳ ꓔꓯ ꓢꓲꓽ ꓫꓬ ꓡꓰ ꓝꓲˍ ꓡꓳ꓿ ꓢꓲꓽ ꓫꓬ ꓖꓶˍ ꓡꓳ꓿ ꓠꓴ ꓮ ꓡꓲ ꓫꓵꓽ ꓝꓴꓲ ꓬꓰ ꓗꓷ ꓥ ꓟꓲ ꓮ ꓡꓲ ꓫꓵꓽ ꓠꓻ ꓠꓴ ꓔꓯ ꓙꓳ ꓥ ꓟꓲ ꓠꓬ ꓫꓬꓹ ꓖꓶˍ ꓡꓳ꓿ ꓖꓳ ꓡꓱ ꓠꓬꓲ ꓕꓱ ꓡꓱ ꓐꓰ ꓢꓲ ꓒꓽ ꓬꓰ-ꓢꓴ ꓗꓽ ꓖꓶˍ ꓟ ꓟꓶˍ ꓟ ꓣꓳ ꓠꓬ ꓬꓲ ꓔꓯ ꓫꓸ ꓟꓳ ꓠ ꓗꓹ ꓡꓳ꓿ ꓢꓲ ꓒꓽ ꓬꓰ-ꓢꓴ ꓡꓰ ꓢ-ꓟ-ꓡꓲ ꓡ ꓞꓳ ꓔꓯ ꓫꓱꓸ ꓖꓶˍ ꓟ ꓡꓰ ꓐꓰ ꓫꓸ ꓟꓳ ꓢꓴ ꓔꓯ ꓬꓲ ꓠꓬ ꓫꓱꓸ ꓖꓶˍ ꓥꓳ꓿ ꓬꓲ ꓠꓬ ꓪ ꓜꓲ ꓣꓳ ꓛꓲ ꓗꓷˍ ꓥꓳ꓿ ꓫꓸ ꓟꓳ ꓗꓴˍ ꓟ ꓠꓬ ꓣꓳ ꓞꓳ ꓤ ꓡꓰ ꓙꓳ ꓟ ꓘꓳ ꓟꓽ ꓓ ꓬꓳꓸ ꓚꓲ ꓓꓰꓽ ꓡꓰˍ ꓟ ꓜꓲꓻ ꓫꓵꓽ ꓕꓲ ꓫꓵꓽ ꓥ ꓡꓳ꓿ ꓧꓹ ꓫꓵꓽ ꓕꓲ ꓫꓵꓽ ꓥ ꓡꓳ꓿ ꓪꓴ-ꓢ ꓔꓯ ꓫꓸ ꓟꓳ ꓟꓽ ꓗꓴꓸ ꓟ ꓣꓳ ꓔꓯ ꓬꓰ ꓙ ꓔꓳꓹ ꓙ ꓢꓴ ꓔꓯ ꓫꓸ ꓟꓳ ꓟꓽ ꓗꓴꓸ ꓢꓴ ꓠꓬ ꓮ ꓡꓲ ꓗꓪˍ ꓟꓲ ꓪꓴꓽ ꓡ ꓟꓳ ꓡ ꓟꓽ ꓓ꓿ ꓮ ꓡꓲ ꓐꓯ ꓠꓬ ꓫꓸ ꓟꓳ ꓐꓯˍ ꓟ ꓠꓬ ꓪꓴ-ꓢ ꓔꓯ ꓫꓱꓸ ꓖꓶˍ ꓟ ꓥ ꓡꓳ꓿ ꓪꓴ-ꓢ ꓡꓰ ꓖꓶ ꓡ ꓟ ꓬꓲ ꓫꓬꓼ ꓟꓬ ꓪꓴ-ꓢ ꓡꓰ ꓖꓶ ꓡ ꓟ ꓣꓳ ꓛꓲ ꓮꓽ ꓙꓵ ꓬꓲ ꓔꓯ ꓜꓳꓽ ꓓꓳ ꓟꓳ ꓟ ꓥ ꓡꓳ꓿ ꓕꓲ ꓑ ꓡꓰ ꓟꓴ ꓞꓲ ꓟꓲ ꓠꓯ ꓞꓳ ꓤ ꓥ ꓟ ꓕꓲ ꓣꓳ ꓞꓳ ꓕꓲ ꓣꓳ ꓬꓲꓻ ꓙ ꓔꓳꓹ ꓙ ꓡꓯꓽ ꓘꓳ ꓟ ꓗꓪ ꓐꓰ ꓥ ꓟꓲ ꓣꓳ ꓠꓬ ꓫꓸ ꓟꓳ ꓠ ꓗꓹ ꓡꓳ꓿ ꓗꓳ ꓡꓱ ꓠꓬꓲ ꓠꓬꓲ ꓟꓸ ꓟꓲ ꓗꓪ ꓐꓰ ꓣꓳ ꓔꓯ ꓟꓳꓸ ꓖꓶ ꓡ ꓟ ꓠꓬ ꓣꓳ ꓠꓬ ꓪꓴ-ꓢ ꓟꓽ ꓚ ꓠꓬ ꓮꓸ ꓫꓵˍ ꓟꓲ ꓬꓰ ꓟꓽ ꓐ ꓡ꓿ ꓪꓴ-ꓢ ꓔꓯ ꓫꓱꓸ ꓤ ꓠꓹ ꓟ ꓣꓳ ꓓꓰꓽ ꓠ ꓗꓹ ꓡꓳ ꓐꓯˍ ꓟ ꓐꓰ ꓢꓲ ꓒꓽ ꓬꓰ-ꓢꓴ ꓡꓰ ꓣꓳ ꓔꓯ ꓖꓶ ꓡ ꓟ ꓣꓳ ꓛꓲ ꓮꓽ ꓙꓵ ꓟ ꓐꓱ ꓶ ꓬꓲ ꓔꓯ ꓫꓸ ꓟꓳ ꓗꓴꓸ ꓠꓹ ꓟ ꓬꓲ ꓔꓯ ꓓꓳꓹ ꓟꓴ ꓗꓴꓸ ꓠꓹ ꓟ ꓬꓲ ꓔꓯ ꓙ ꓣꓳˍ ꓟ ꓠꓲꓹ ꓟ ꓡꓰ ꓫꓱꓸ ꓖꓶ ꓗꓴꓸ ꓠꓹ ꓟ ꓣꓳ ꓔꓯ ꓟꓳꓸ ꓖꓶ ꓡ ꓟ ꓥ ꓡꓳ꓿ ꓟꓸ ꓟꓲ ꓬꓲ ꓪꓴꓸ ꓕꓲ ꓔꓳ ꓥ ꓟ 2 ꓪ ꓔꓲ ꓕꓳ 5 ꓕꓱ 14 ꓝꓲ 17 ꓝꓲ ꓗꓪ ꓔ ꓟꓶ ꓩꓴ ꓓꓰ ꓒ ꓕꓲ ꓣꓳ ꓥ ꓟ ꓠꓲ-ꓟ ꓔꓯ ꓲ-ꓡꓲ-ꓫꓸ ꓡꓰ ꓬꓲ ꓔꓯ ꓠꓻ ꓫꓬꓻ ꓖꓶˍ ꓟ ꓟꓸ ꓟꓲ ꓣꓳ ꓐꓳ ꓔ ꓡꓳ꓿ ꓠꓲ-ꓟ ꓐꓯˍ ꓟ ꓠꓬ ꓪꓴ-ꓢ ꓔꓯ ꓙꓲ ꓢꓴ ꓟꓽ ꓥ꓿ ꓖꓳ ꓡꓱ ꓥ ꓟꓲ ꓪꓴ-ꓢ ꓫꓬꓼ ꓪ ꓔꓯ ꓬꓲ ꓙꓵꓻ꓾ ꓪꓴ-ꓢ ꓔꓯ ꓬꓲ ꓦ ꓡꓱ ꓐꓳˍ ꓡꓳ꓿ ꓪꓴ-ꓢ ꓬꓲ ꓐ ꓡ ꓡꓳ ꓐꓰ ꓬꓲ ꓙꓵꓻˍ ꓡꓳ꓿ ꓖꓳ ꓡꓱ ꓠꓬꓲ ꓬꓲ ꓠꓬ ꓲ-ꓡꓲ-ꓫꓸ ꓐꓯ ꓘꓶ ꓔꓯ ꓠ ꓠꓹ ꓢꓲ ꓠꓬꓲ ꓙꓳ-ꓓꓯ ꓬꓲ ꓙꓬ ꓗꓪ ꓬꓲ ꓙꓬ ꓞꓲꓽ ꓗꓷ ꓠꓬ ꓬꓲ ꓗꓳ ꓓꓱꓽ ꓗꓪ ꓠꓻˍ ꓟ ꓠꓻ ꓓꓴ ꓑ ꓓꓴ ꓮꓽ ꓙꓵ ꓠꓬ ꓤ ꓠꓱ ꓤ ꓧꓪꓽ ꓡꓰ ꓐꓰ ꓒꓴ ꓒꓴ ꓢꓲ ꓞꓹ ꓡꓰ ꓡꓯꓸ ꓡꓯꓸ ꓡꓰ ꓗꓷ ꓡꓰꓳ ꓐꓰ ꓣꓳ ꓢꓷ ꓪˍ ꓡꓳ꓿ ꓖꓳ ꓡꓱ ꓠꓬꓲ ꓪꓴ-ꓢ ꓬꓲ ꓟꓽ ꓐ ꓡ ꓫꓵꓽ ꓕꓲ ꓫꓵꓽˍ ꓟꓲ ꓟꓽ ꓙꓳ꓿ ꓪꓴ-ꓢ ꓔꓯ ꓙꓵꓻ ꓕꓯ ꓠꓬ ꓬꓲ ꓠꓬ ꓮꓽ ꓟ ꓔꓯ ꓥ ꓟꓲ ꓬꓲ ꓠꓬ ꓫꓬꓻ ꓖꓶˍ ꓡꓳ꓿ ꓶꓼ ꓤ ꓫꓱꓹ ꓤ ꓖꓶˍ ꓡꓳ꓿ ꓖꓳ ꓡꓱ ꓠꓬꓲ ꓣꓳ ꓘꓴ ꓜꓲ ꓞꓳ ꓗꓪ ꓟꓽ ꓔꓬ ꓢꓴ ꓥ ꓟꓲ ꓮ ꓡꓲ ꓫꓵꓽ ꓥ ꓟꓲ ꓬꓲ ꓔꓯ ꓙꓵꓻ ꓢꓴ ꓔꓯ ꓠꓬ ꓬꓲ ꓠꓬ ꓶꓼ ꓤ ꓫꓱꓹ ꓤ ꓖꓶˍ ꓡꓳ ꓟ ꓣꓳ ꓢꓷ ꓪˍ ꓡꓳ꓿ ꓖꓳ ꓡꓱ ꓠꓬꓲ ꓣꓳ ꓕꓱ ꓡꓱ ꓐꓰ ꓞꓳ ꓫꓵꓽ ꓙꓬ ꓕꓯ ꓪꓴ-ꓢ ꓔꓯ ꓔꓱꓹ ꓔꓱꓹ ꓙꓵꓻ ꓗꓴꓸ ꓠꓹ ꓟ ꓕꓶꓻ ꓕꓶꓻ ꓡꓰ ꓪꓳ ꓔ ꓗꓴꓸ ꓠꓹ ꓟ ꓐꓰ ꓢꓸ ꓟꓳ ꓗꓴꓸ ꓠꓹ ꓟ ꓣꓳ ꓔꓯ ꓟꓳꓸ ꓖꓶ ꓡ ꓥꓳ ꓐꓰ ꓕꓱ ꓕꓲ ꓫꓵꓽ ꓠꓽ ꓗꓪ ꓢꓲ ꓒ ꓦꓬꓼ ꓠꓬꓲ ꓐꓱ ꓶ ꓮꓽ ꓙꓵ ꓢꓴ ꓔꓯ ꓫꓬꓼ ꓖꓶ ꓩꓴ ꓡ ꓥꓳ꓿ ꓢꓸ ꓟꓳ ꓪ꓿